ꓕꓲ ꓟ ꓤ ꓠꓲ ꓫꓵꓽ ꓞꓲ ꓫꓵꓽ ꓔꓶ ꓟ ꓥ ꓪ꓿ ꓫꓵꓽ ꓞꓲ ꓫꓵꓽ ꓔꓶ ꓟ꓿ ꓫꓵꓽ ꓞꓲ ꓫꓵꓽ ꓔꓶ ꓗꓴ ꓗꓹ ꓟ ꓥ ꓐꓷ꓿ ꓔꓲ ꓗꓪ ꓠꓯ ꓞꓳ ꓦꓲ ꓡꓰ ꓮ ꓘꓶ ꓟꓳ ꓡ ꓪ꓿ ꓔꓲ ꓗꓪ ꓤ ꓞꓳ ꓤ ꓠꓲ ꓮ ꓘꓶ ꓕꓲ ꓔ ꓒꓴ ꓡ ꓐꓯ꓿ ꓔꓲ ꓗꓪ ꓠꓯ ꓞꓳ ꓤ ꓠꓲ ꓮ ꓘꓶ ꓙꓲ ꓙꓳ ꓥ꓿ ꓔꓲ ꓟꓵ ꓙꓳ ꓡ ꓡ ꓢꓴ ꓔꓲ ꓟ ꓠꓲ ꓖꓰ ꓢꓴ ꓠꓯ ꓮ ꓘꓰ ꓥ ꓪ꓿ ꓮ ꓘꓰ ꓮ ꓘꓰ ꓥ ꓪ꓿ ꓔꓲ ꓗꓪ ꓠꓯ ꓮ ꓖꓰ ꓮ ꓖꓰ ꓫꓵ ꓙꓳ ꓥ꓿ ꓮ ꓖꓰ ꓟꓳ ꓓꓳ ꓫꓵ ꓒ ꓪ꓿ ꓟꓳ ꓓꓳ ꓫꓵ ꓒ ꓪ ꓠꓯ ꓮ ꓖꓰ ꓫꓵ ꓙꓳ ꓥ ꓐꓯ ꓠꓴ ꓔꓲ ꓘꓪ꓿ ꓥ ꓫꓵ ꓠꓲ ꓟꓲ ꓟꓲ ꓠꓲ ꓚꓳ ꓟꓲ ꓪ ꓚꓳ ꓔꓲ ꓡ ꓛꓲ ꓡ ꓢꓲ ꓔꓲ ꓗꓪ ꓠꓲ ꓙꓰ ꓗꓴ ꓟ ꓠꓲ ꓙꓳ꓿ ꓮ ꓘꓶ ꓫꓬ ꓔꓳ ꓕꓲ ꓕꓳ ꓥ ꓐꓳ ꓔꓲ ꓔꓲ ꓫꓵ ꓬꓰ ꓥ꓿ ꓫꓵꓽ ꓞꓲ ꓫꓵꓽ ꓕꓲ ꓕꓳ ꓗꓹ ꓗꓪ ꓛꓲ ꓪ꓿ ꓚꓱꓹ ꓟ ꓠꓲ ꓕꓳ ꓗꓹ ꓟ ꓥ ꓪ꓿ ꓚꓱꓹ ꓚꓱꓹ ꓟ ꓙꓳ ꓔꓲ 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 ꓫꓵ ꓪꓴ ꓫꓬ ꓐꓴ꓿ ꓪ ꓙꓰ ꓗꓴ ꓟꓲ ꓬꓲ ꓢꓴ ꓗꓪ ꓗꓷ ꓠꓬ ꓥ ꓗꓪ ꓗꓪ ꓟꓳ ꓓꓳ ꓗꓪ ꓗꓷ ꓛꓬ ꓥ꓿ ꓔꓲ ꓗꓪ ꓠꓬ ꓗꓷ ꓙꓲ ꓠ ꓙꓰ ꓗꓴ ꓟ ꓧꓳꓽ ꓓꓳ ꓐꓴ꓿ ꓙꓰ ꓗꓴ ꓟ ꓠꓬ ꓗꓷ ꓙꓲ ꓠ ꓔꓲ ꓫꓬꓹ ꓓꓳ ꓐꓴ ꓔꓲ ꓗꓪ ꓠꓽ ꓠꓲ ꓟꓲ ꓟꓲ ꓠꓽ ꓠꓲ ꓫꓵꓸ ꓕꓲ ꓘꓹ ꓛꓲ ꓓꓴ ꓐꓱ ꓶ ꓟ ꓔꓶ ꓓꓵꓽ ꓙ ꓙ ꓢꓲ ꓖꓲ ꓚꓳ ꓫꓵꓽ ꓥ ꓪ꓿ ꓮ ꓑ ꓠꓽ ꓠꓲ ꓟꓶ ꓘꓶꓽ ꓠꓽ ꓠꓲ ꓫꓵꓸ ꓕꓲ ꓘꓹ ꓛꓲ ꓥꓳ꓿ ꓙꓰ ꓗꓴ ꓟꓲ ꓬꓲ ꓢꓴ ꓗꓪ ꓗꓷ ꓠꓬ ꓥ ꓚꓲ ꓗꓪ ꓠꓽ ꓠꓲ ꓔꓯ ꓗꓪ ꓡ ꓙꓳ ꓔꓯ ꓔꓯ ꓙꓰ ꓗꓴ ꓟ ꓠꓲ ꓔꓯ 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 ꓔ ꓐꓴ ꓔꓲ ꓕꓳ ꓔꓯ ꓠꓲ ꓔꓯ ꓗꓪ ꓠꓲ ꓐꓶꓽ ꓘꓶꓽ ꓗꓪ ꓑ ꓔꓯ ꓔꓯ ꓠꓬ ꓪꓽ ꓜꓲ ꓡ ꓔ ꓓꓳ ꓫꓵꓽ ꓗꓷ ꓐꓴ ꓪꓽ ꓜꓲ ꓡ ꓠꓲ ꓑ ꓔꓯ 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 ꓧꓪ ꓧꓪ ꓐꓴ ꓔꓲ ꓗ ꓗ ꓪ ꓔꓯ ꓔꓯ ꓧꓪ ꓧꓪ ꓐꓴ ꓔꓯ ꓙꓳ ꓗꓪ ꓠꓲ ꓔꓲ ꓡꓰ ꓓꓶ ꓕꓲ ꓧꓪ ꓐꓴ ꓚꓬ ꓙꓰ ꓗꓴ ꓟ ꓙꓳ ꓗꓪ ꓔꓲ ꓡꓰ ꓓꓶ ꓧꓪ ꓐꓴ ꓖꓴ ꓡꓲ ꓖꓴ ꓡꓲ ꓓꓶ ꓧꓪ ꓐꓴ ꓔꓲ ꓕꓳ ꓔꓯ ꓠꓽ ꓫꓬꓹ ꓗ ꓘꓶ ꓫꓬꓹ ꓔ ꓐꓴ ꓟ ꓠꓬꓲ ꓗꓪ ꓗꓷ ꓢ ꓠꓲ ꓮ ꓠꓹ ꓮ ꓞꓳ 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 ꓮ ꓞꓳ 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 ꓔꓯ ꓫꓬꓹ ꓔ ꓐꓴ ꓗꓷ ꓢ ꓠꓬ ꓘꓶ ꓡ ꓢ ꓟ ꓟꓳ ꓓꓳ ꓙꓽ ꓙꓳ ꓗꓷ ꓫꓬꓹ ꓔ ꓪ ꓙꓰ ꓗꓴ ꓟ ꓔꓲ ꓕꓳ ꓔꓯ ꓮ ꓗꓪ ꓠꓲ ꓕꓳ ꓘꓹ ꓪ ꓔꓬ ꓫꓵ ꓛꓲ ꓡ ꓪ ꓐꓯ ꓓꓴ ꓟ ꓪ ꓔꓬ ꓛꓲ ꓡ ꓪ ꓔꓲ ꓑ ꓠꓽ ꓠꓲ ꓟꓲ ꓟꓲ ꓠꓽ ꓠꓲ ꓘꓶ ꓙꓲ ꓠꓽ ꓔꓲ ꓗꓪ ꓔ ꓛꓬ ꓐꓯ ꓠꓽ ꓮ ꓖꓰ ꓠꓲ ꓫꓵ ꓡ ꓢꓲ ꓔꓲ ꓗꓪ ꓛꓲ ꓡꓳ ꓟ ꓓꓳ ꓟ ꓡꓯ꓿